RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓡꓰ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 5 ꓦ ꓟ 30 ꓠꓬꓲ 2021 ꓘꓳꓼ ꓢꓲ ꓒꓽ ꓦꓬꓼ ꓠꓬꓲ ꓐꓹ ꓐ ꓤ ꓔꓲ ꓢꓲꓽ ꓫꓬ ꓟ ꓦ ꓢ ꓣꓳ ꓕꓲ ꓗꓳꓹ ꓓꓵ ꓑ ꓦꓬꓼ ꓠꓬꓲ ꓗꓪ ꓵ ꓠꓹ ꓟ ꓢꓲꓽ ꓫꓬ ꓕꓳ ꓶ ꓠꓬ ꓟ-ꓕꓲ ꓕꓳ ꓶ 28 ꓕꓱ 16 ꓝꓲꓸ ꓗꓪ ꓐꓰ 20 ꓝꓲꓸ ꓗꓪ ꓛꓲ ꓟꓸ ꓢꓲꓽ ꓥꓴ꓿ ꓛꓳꓽ ꓒꓯꓹ 11 ꓣꓳ ꓟ ꓠꓬ ꓖ-ꓡꓲ-ꓡꓲ ꓗꓪ ꓓꓴꓽ ꓡꓰ ꓢꓲ ꓬꓰ-ꓢꓴ ꓡꓰ ꓬꓲ ꓪꓽ ꓔꓯ ꓐꓯ ꓖꓶ ꓔ ꓟ ꓪꓽ ꓚꓲ ꓗꓪ ꓙꓰˍ ꓡꓳ꓿ ꓬꓲ ꓪꓽ ꓬꓲ ꓔꓯ ꓟꓳꓻ ꓗꓷ ꓠꓬ ꓬꓲ ꓔꓯ ꓪꓴꓸ ꓓꓴ ꓕꓴˍ ꓡꓳ꓿ ꓖꓳ ꓡꓱ ꓥ ꓟꓲ ꓕꓯ ꓐꓱ ꓠꓽ ꓓꓴꓽ ꓙꓽ ꓟꓬꓽˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓡꓽ ꓢꓲ ꓟꓴꓽ ꓗꓪ ꓟꓲ ꓠꓯ ꓗꓪ ꓟ ꓙꓵꓽ ꓪ ꓮꓽ ꓙꓵ ꓥꓪ ꓔꓯ ꓖꓶ ꓔ ꓡꓳ꓿ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓔ ꓑꓳꓸ ꓔꓯ ꓢꓲ ꓤ ꓬꓲꓼ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓗꓳ ꓓꓱꓽ ꓔꓲꓹ ꓖꓶ꓿ ꓖꓳ ꓡꓱ ꓢꓲ ꓠꓴ ꓪꓽ ꓔꓯ ꓥꓪ ꓕꓴꓽ ꓪꓽ ꓖꓶ ꓗꓷ ꓟ ꓮꓽ ꓙꓵ ꓬꓲ ꓪꓽ ꓛꓳ ꓠꓹ ꓟ ꓟꓸ ꓖꓶ꓿ ꓠ ꓠꓹ ꓟꓲ ꓠꓯ ꓡꓳꓹ ꓬꓰ ꓗꓪ ꓛꓲ ꓥꓪ ꓠꓬ ꓠꓴ ꓪꓽ ꓐꓰ ꓔꓬ ꓡꓳ ꓐꓯˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿